ꓠꓴ ꓫꓸ ꓓꓴ ꓟꓶꓽ ꓓꓴ ꓔꓳꓹ ꓜꓳꓽˍ ꓕꓯ ꓮꓽ ꓐꓽ ꓮꓽ ꓟ ꓔꓯ ꓙꓽ ꓟꓶˍ ꓟ ꓡꓰ ꓐꓰ ꓠꓴ ꓙꓳ ꓢ ꓔꓬ ꓢ ꓡ ꓕꓯ ꓥ ꓟꓲ ꓠꓴ ꓮꓽ ꓐꓽ ꓮꓽ ꓟ ꓔꓯ ꓓꓳꓽ ꓙꓽ ꓪ ꓡꓰ ꓝꓲ꓿ ꓠꓴ ꓫꓸ ꓓꓴ ꓔꓳꓹ ꓜꓳꓽˍ ꓕꓯ ꓮꓽ ꓐꓽ ꓮꓽ ꓟ ꓠꓬ ꓠꓴ ꓐꓱ ꓶ ꓮꓽ ꓘꓶꓸ ꓡꓳꓸ ꓐꓲꓽˍ ꓟ ꓜꓻ ꓕꓲ ꓤ ꓫꓬꓻ ꓢꓲ ꓡꓳꓸ ꓠꓬꓲ ꓔ ꓡꓳ꓿ ꓠꓴ ꓙꓳ ꓢ ꓔꓬ ꓢ ꓡ ꓕꓯ ꓠꓬ ꓠꓴ ꓟꓯꓼ ꓛꓳꓽ ꓒꓯꓹ ꓐꓴ ꓐꓰ ꓔꓬ ꓗꓳ ꓙꓰˍ ꓡꓳ꓿ ꓚꓵ ꓚꓵ ꓠꓴ ꓫꓸ ꓓꓴ ꓔꓳꓹ ꓜꓳꓽ ꓠꓬꓲ ꓠꓴ ꓔꓯ ꓙꓲˍ ꓟ ꓠꓲꓹ ꓟ ꓡꓰ ꓪꓽ ꓢꓴ ꓠꓬ ꓠꓴ ꓔꓯ ꓬꓲꓻ ꓙ ꓡ ꓥꓳ꓿ ꓠꓴ ꓠꓯꓸꓼ ꓗꓪ ꓙꓳˍ ꓟ ꓒꓴ ꓫꓵ ꓔꓯ ꓠꓲꓹ ꓠꓴ ꓢꓴ ꓠꓬ ꓠꓴ ꓠꓯꓸꓼ ꓗꓪ ꓒꓴ ꓫꓵ ꓟꓽ ꓙꓳ ꓡꓰ ꓕꓯ ꓠꓬ ꓠꓴ ꓔꓯ ꓡꓳ ꓩꓴ ꓗꓷ ꓡ ꓥꓳ꓿ ꓖꓳ ꓕꓯ ꓚꓵ ꓚꓵ ꓠꓲꓹ ꓠꓴ ꓫꓱꓸ ꓤ ꓢꓲ ꓘꓳ ꓣꓴ ꓡ ꓢꓴ ꓠꓽ ꓣꓳ ꓮꓽ ꓐꓽ ꓮꓽ ꓟ ꓥ ꓡꓳ꓿ ꓖꓳ ꓟ ꓑꓶꓸ ꓓꓴ ꓠꓴ ꓠꓯꓸꓼ ꓗꓪ ꓙꓳ ꓢ ꓔꓬ ꓢ ꓡ ꓕꓯ ꓥ ꓟꓲ ꓠꓴ ꓔꓯ ꓦꓵꓻ ꓖꓶ ꓡ ꓢꓴ ꓠꓴ ꓮꓽ ꓐꓽ ꓮꓽ ꓟ ꓔꓯ ꓙꓽ ꓟꓶ ꓪ ꓡꓰ ꓝꓲ꓿ ꓠꓴ ꓟꓯꓼ ꓛꓳꓽ ꓒꓯꓹ ꓔꓯ ꓬꓲ ꓙꓵꓹ ꓖꓶˍ ꓪ ꓡꓰ ꓦꓲ ꓘꓴ ꓡ ꓞꓳ ꓮꓽ ꓐꓽ ꓮꓽ ꓟ ꓠꓬꓲ ꓤ ꓠꓬꓲ ꓟ ꓐꓴ ꓔꓯ ꓥ ꓟꓲ ꓬꓲ ꓙꓵꓹ ꓖꓶ ꓪ ꓡꓰ ꓝꓲ꓿ ꓠꓴ ꓬꓲ ꓐꓽ ꓗꓪ ꓜꓽ ꓜꓽ ꓔꓬ ꓕꓯ ꓠꓴ ꓐꓰ ꓕꓲ ꓠꓲꓹ ꓕꓲ ꓪꓺꓼ ꓜꓽ ꓜꓽ ꓠꓲꓹ ꓫꓵˍ ꓟ ꓠꓴ ꓮꓽ ꓐꓽ ꓮꓽ ꓟ ꓔꓯ ꓙꓽ ꓟꓶ ꓛꓵꓽ ꓪ ꓡꓰ ꓝꓲ꓿ ꓔꓯ ꓥꓳꓽ ꓐꓯˍ ꓠꓬ ꓠꓴ ꓦꓲ ꓕꓴꓽ ꓗꓪ ꓕꓴꓽ ꓡꓰ ꓢꓲ ꓠꓴ ꓤ ꓠꓴ ꓤ ꓐꓴ ꓐꓰ ꓕꓲ ꓠꓲꓹ ꓕꓲ ꓪꓺꓼ ꓟꓳꓽ ꓡ ꓕꓯ ꓠꓴ ꓥ ꓟꓲ ꓤ ꓠꓴ ꓤ ꓐꓴ ꓡꓰ ꓬꓲꓻ ꓙ ꓡ ꓟ ꓬꓲ ꓙꓵꓹ ꓖꓶ ꓡ ꓟ ꓔꓯ ꓠꓴ ꓥ ꓟꓲ ꓠꓲꓹ ꓫꓵ ꓐꓷˍ ꓥꓳ꓿ ꓠꓲꓹ ꓠꓴˍ ꓟ ꓞꓳ ꓡꓰ ꓐꓴ ꓮꓸ ꓫꓵ ꓟꓴꓽ ꓗꓪ ꓛꓲ ꓦꓲ ꓥ ꓟꓲ ꓠꓴ ꓔꓯ ꓦꓵꓻ ꓖꓶ ꓡ ꓢꓴ ꓮꓽ ꓐꓽ ꓮꓽ ꓟ ꓔꓯ ꓕꓽ ꓟꓲ ꓡꓰ ꓝꓲ꓿ ꓕꓲ ꓘꓳꓼ ꓡꓰ ꓕꓲ ꓘꓳꓼ ꓞꓲ ꓟꓳꓼ ꓡ ꓔꓬ ꓟ ꓠꓴ ꓮꓽ ꓐꓽ ꓮꓽ ꓟ ꓔꓯ ꓫꓱꓸ ꓤ ꓪ ꓡꓰ ꓝꓲ꓿ ꓮꓸ ꓔꓲꓸ ꓤ ꓡꓰ ꓙꓳˍ ꓟ ꓬꓲ ꓙꓵꓹ ꓔꓯ ꓣꓳ ꓢꓲ ꓠꓴ ꓮꓽ ꓐꓽ ꓮꓽ ꓟ ꓐꓰ ꓦꓲ ꓠꓬꓲ ꓔꓯ ꓗꓳ ꓙꓰ ꓐ ꓡ ꓠꓹ ꓟ ꓢꓯꓼ ꓕꓴ ꓪ ꓡꓰ ꓝꓲ꓿ ꓬꓲ ꓪꓽ ꓒ ꓕꓲ ꓗꓪ ꓔꓬ ꓢꓲ ꓬꓲ ꓪꓽ ꓠꓲꓹ ꓟ ꓢ ꓡꓰ ꓠꓽ ꓬꓲ ꓪ ꓡꓰ ꓝꓲ꓿ ꓠꓲꓹ ꓠꓴˍ ꓟ ꓞꓳ ꓡꓰ ꓤ ꓐꓴ ꓕꓲ ꓐꓱ ꓠꓬ ꓟꓲ ꓠꓯ ꓔꓯ ꓥꓯ ꓙꓳ ꓙ ꓠꓲꓹ ꓫꓵˍ ꓡꓳ꓿ ꓖꓳ ꓡꓱ ꓐꓯ ꓥ ꓟꓲ ꓮꓽ ꓐꓽ ꓮꓽ ꓟ ꓟꓬꓱꓽ ꓬꓰ ꓢꓲ ꓢꓲ ꓗꓷ ꓞꓲ ꓔꓬ ꓟ ꓔꓯ ꓥꓯ ꓟꓽ ꓟꓳꓻ ꓔꓬ ꓡꓳ꓿ ꓢꓴ ꓥꓴ ꓔꓬ ꓟ ꓔꓯ ꓥꓯ ꓡꓳ ꓟꓳꓻ ꓘꓴˍ ꓡꓳ꓿ ꓖꓳ ꓡꓱ ꓐꓯ ꓥ ꓟꓲ ꓮꓽ ꓐꓽ ꓮꓽ ꓟ ꓥꓴ ꓔꓬ ꓟ ꓔꓯ ꓥꓯ ꓡꓳ ꓟꓳꓻ ꓟꓽ ꓘꓴ꓿ ꓟꓲ ꓠꓯ ꓗꓪ ꓣꓳ ꓙꓲ ꓓꓲ ꓡꓰˍ ꓟ ꓠꓬ ꓮꓽ ꓐꓽ ꓮꓽ ꓟ ꓠꓴ ꓠꓲꓹ ꓥ ꓡꓳ꓿ ꓬꓲ ꓪꓽ ꓔꓯ ꓬꓲꓻ ꓙ ꓠꓬꓲ ꓙ ꓪ ꓡꓰ ꓠꓹ ꓟ ꓢꓯꓼ ꓕꓴ ꓙꓰ ꓓꓴ ꓬꓲ ꓡꓯ꓿ ꓮꓽ ꓙꓵ ꓢꓴ ꓔꓯ ꓫꓸ ꓟꓳ꓿